ꓥ ꓪ ꓠꓬꓲꓸ ꓟꓲ ꓟꓸ ꓒ ꓮꓸ ꓓꓶꓸ ꓥ ꓠꓬꓲ ꓟ ꓕꓱ ꓡꓱ ꓖꓪ ꓙꓱ ꓮꓽ ꓧꓳ ꓦ ꓢꓲ ꓮꓽ ꓟꓲ ꓫꓵꓻ ꓟꓲ ꓠꓽ ꓥꓪꓽ ꓠꓬꓲ ꓔꓯ ꓡꓰ ꓪꓴ-ꓢ ꓞꓳ ꓗꓪ ꓕꓱ ꓡꓱ ꓪꓴ-ꓢ ꓟꓲꓽ ꓗꓪ ꓕꓲ ꓣꓳ ꓕꓲ ꓡꓯꓼ ꓥ ꓤ ꓕꓱ ꓡꓱ ꓣꓱꓽ ꓙ ꓡꓯꓽ ꓘꓳ ꓠꓹ ꓟ ꓕꓱ ꓡꓱ ꓐꓯ ꓮꓽ ꓧꓳ ꓦ꓿ ꓪꓴꓸ ꓠꓬꓲ ꓠꓬꓲꓸ ꓟꓲ ꓟꓸ ꓟꓲ ꓙꓵꓽ ꓟ ꓧꓶꓸ ꓕꓯ ꓡꓲ ꓖꓶ ꓟꓽ ꓮꓸ ꓔꓯ ꓟꓽ ꓫꓱꓸ ꓫꓱꓸ ꓮꓽ ꓖꓶ ꓕꓲ ꓗ ꓗ ꓬꓰ ꓥ꓿ ꓖꓳ ꓥ ꓟꓲ ꓪꓴꓸ ꓕꓽ ꓢꓲ ꓠꓲ ꓞꓳ ꓤ ꓟ ꓡꓰ ꓗ ꓡ ꓢꓲ ꓠꓴ ꓪꓽ ꓡꓰ ꓕꓲ ꓟꓽ ꓙꓲ ꓟꓽ ꓙꓲ ꓐꓯ ꓓꓴ ꓠꓴ ꓪꓽ ꓖꓶ ꓢꓪꓸ ꓠꓬꓲ ꓢꓲ ꓠꓲ ꓙꓲˍ ꓥꓳ ꓐꓯ ꓠꓬ ꓙꓲˍ ꓥꓳ꓾ ꓟꓽ ꓙꓲˍ ꓖꓶ ꓠꓲ ꓟꓸ ꓒ ꓪꓴꓸ ꓡꓰ ꓟ ꓮ ꓔꓯ ꓟꓽ ꓙꓳˍ ꓢꓲꓽ ꓐꓯ ꓖꓶ ꓠꓲ ꓪꓴꓸ ꓡꓰ ꓢꓯꓼ ꓖꓶ ꓧꓳ ꓡꓯ ꓠꓯꓸ ꓥ ꓠꓴ ꓪꓽ ꓖꓶ ꓚꓬꓹ ꓠꓬꓲ ꓓꓴ ꓠꓯ ꓢꓳ ꓠꓬꓲ ꓓꓴ꓿ ꓮ ꓕꓯ ꓮꓽ ꓢꓳ ꓬꓲ ꓣꓳ ꓔꓯ ꓐꓯ ꓖꓶ ꓡ ꓟ ꓟꓸ ꓒ ꓮ ꓓꓶꓸ ꓠꓲ ꓐꓯ ꓟ ꓠꓽ ꓠꓲ ꓟꓲ ꓠꓯ ꓗꓪ ꓢꓯꓸ ꓕꓯ ꓕꓯ ꓢꓯꓼ ꓕꓵꓼ ꓠ ꓗꓹ ꓥ ꓥ ꓢꓯꓼ ꓕꓵꓼ ꓡꓯ ꓐꓯ ꓓꓴ ꓟ ꓔꓲ ꓓꓴ ꓔꓯ ꓢꓲ ꓥ ꓟꓲ ꓬꓲ ꓐꓯ ꓘꓶꓻ꓿ ꓖꓳ ꓡꓱ ꓥ ꓟꓲ ꓕꓲ ꓕꓲ ꓑꓹ ꓗꓪ ꓠꓽ ꓠꓲ ꓡꓳꓹ ꓬꓲ ꓟ ꓦꓬꓼ ꓠꓬꓲ ꓢ ꓟ ꓙꓳˍ ꓟ ꓔꓯ ꓟꓳꓸ ꓕꓱ ꓡꓱ ꓙꓻ ꓡꓯꓽ ꓘꓳ ꓠꓲꓹ ꓫꓵˍ ꓥ꓿ ꓮ ꓡꓲꓳ ꓐꓯ ꓠꓬ ꓡꓳꓹ ꓬꓲ ꓟ ꓦꓬꓼ ꓠꓬꓲ ꓠꓬ ꓣꓳ ꓠꓽ ꓕꓲ ꓟ ꓙꓳˍ ꓪ ꓡꓰ ꓢꓪꓸ ꓦ ꓥ꓿ ꓖꓳ ꓡꓱ ꓥ ꓟꓲ ꓢ ꓟ ꓙꓳˍ ꓐꓷ ꓐꓯˍ ꓟ ꓕꓱ ꓡꓱ ꓢꓲꓽ ꓫꓬ ꓕꓳ ꓗꓪ ꓐꓰ ꓡꓳꓸ ꓠꓬ ꓕꓯ ꓕꓱ ꓡꓱ ꓡꓳꓸ ꓢꓷꓸ ꓡꓰ ꓓꓻ ꓥ꓿ ꓦꓲ-ꓐꓬꓱ 1 ꓕꓱ 23 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓡꓳꓹ ꓬꓰˍ ꓟ ꓦꓬꓼ ꓠꓬꓲ ꓗꓪ ꓠꓬ ꓬꓲ ꓤ ꓔꓲꓸ ꓗꓪ ꓐꓰ ꓫꓸ ꓕꓱ ꓩꓴ ꓡꓳ꓿ ꓟꓴꓽ ꓗꓪ ꓐꓰ ꓟꓲ ꓠꓯ ꓖꓳ ꓗꓪ ꓙꓳˍ ꓟ ꓥ ꓕ ꓑꓳꓸ ꓠꓬ ꓬꓲ ꓡꓰ ꓚꓰꓼ ꓔ ꓟ ꓥ ꓢꓲ ꓙꓳˍ ꓟ ꓥ ꓕ ꓑꓳꓸ ꓠꓬ ꓬꓲ ꓡꓯꓼ ꓪ ꓬꓰ ꓠꓹ ꓟ ꓪꓴ-ꓢ ꓡꓰ ꓬꓲ ꓔꓯ ꓡꓯꓼ ꓙꓱ ꓗꓷꓳ꓿ ꓡꓳꓹ ꓬꓰˍ ꓟ ꓦꓬꓼ ꓠꓬꓲ ꓐꓯˍ ꓟ ꓠꓽ ꓮꓽ ꓟꓲ ꓫꓵꓻ ꓟꓬꓽ ꓡꓰ ꓛꓲ ꓡ ꓖꓴ ꓢꓲ 2640 ꓡꓳ ꓪꓴꓸ ꓫꓬꓼ ꓐꓷ ꓐꓯ ꓠꓴ ꓟ ꓕꓱ ꓡꓱ ꓢꓪꓸ ꓟꓶ ꓓ ꓥ꓿ ꓡꓳꓹ ꓬꓰˍ ꓟ ꓦꓬꓼ ꓠꓬꓲ ꓗꓪ ꓠꓬ ꓬꓲ ꓤ ꓔꓲꓸ ꓗꓪ ꓐꓰ ꓫꓸ ꓕꓱ ꓡꓳ꓿ ꓬꓰ-ꓢꓴ ꓗꓪ ꓐꓰ ꓣꓳ ꓔꓯ ꓫꓸ ꓕꓱ ꓡ ꓟ ꓠꓬ ꓡꓳꓹ ꓬꓰˍ ꓟ ꓦꓬꓼ ꓠꓬꓲ꓾ ꓘꓴ ꓜꓲ ꓞꓳ ꓦꓬꓼ ꓠꓬꓲ ꓠꓬ ꓡꓳꓹ ꓬꓰˍ ꓟ ꓦꓬꓼ ꓠꓬꓲ ꓥ ꓐꓷˍ꓿ ꓝꓲ ꓓꓴ ꓕꓳ ꓶ 2 ꓕꓱ 16 18 ꓝꓲꓸ ꓗꓪ ꓡꓳꓸ ꓠꓬ ꓕꓯ ꓡꓳꓹ ꓬꓰˍ ꓟ ꓦꓬꓼ ꓠꓬꓲ ꓗꓪ ꓮ ꓡꓲ ꓒꓬꓱꓼ ꓡ ꓠ ꓗꓹ ꓟ ꓔꓯ ꓟꓳꓸ ꓝꓲ ꓓꓴ ꓐꓴ ꓔꓯ ꓢꓲꓽ ꓫꓬ ꓟ ꓦ ꓬꓯꓼ ꓡ ꓢꓲ ꓥꓳꓽ ꓫꓵꓽ ꓥꓳꓽ ꓙꓲꓽ ꓫꓸ ꓕꓱ ꓠꓬꓲ ꓮꓸ ꓔꓳꓸ ꓓꓳ ꓠꓬꓲ ꓒꓬꓱꓼ ꓡ ꓕꓯ ꓒꓲ-ꓕꓱ ꓟꓸ ꓟꓲ ꓚ ꓡ ꓕꓯ 15 ꓟꓵꓽ ꓗꓪ ꓐꓰ ꓡꓻ ꓟ ꓬꓲꓼ ꓤ ꓠꓬꓲ ꓤ ꓐꓴ ꓠꓬ ꓦꓵꓻ ꓕꓯ ꓡꓰ ꓐꓯ ꓘꓶꓽ ꓟ ꓬꓲ ꓪꓽ ꓠꓯꓸꓼ ꓗꓪ ꓑ ꓙꓽ ꓡꓰ ꓠꓬꓲ ꓪꓴꓸ ꓕꓲ ꓠꓬꓲ ꓗꓪ ꓓꓵꓽ ꓙ ꓒꓳꓹ ꓬꓲꓼ ꓡ ꓢꓴ 3000 ꓛꓲ ꓙꓳ ꓡꓰ ꓪ ꓐꓰ ꓢꓷꓸ ꓪ ꓓꓻ ꓥ꓿ ꓕꓱ ꓟ ꓠꓬ ꓟꓷꓽ ꓠꓷꓹ ꓝꓸ ꓢꓴ ꓣꓳ ꓶ ꓕꓳ ꓶ 2 ꓕꓱ 28 29 ꓝꓲꓸ ꓗꓪ ꓐꓳ ꓔ ꓟ ꓐꓯ ꓘꓶꓽ ꓐꓲ ꓡ ꓟ ꓥ ꓡꓳ ꓙꓳ꓿ ꓕꓲ ꓗꓪ ꓕꓱ ꓡꓱ ꓐꓳ ꓔ ꓡꓳꓹ ꓬꓰˍ ꓟ ꓦꓬꓼ ꓠꓬꓲ ꓗꓪ ꓠꓬ ꓥꓪ ꓡꓰ ꓞꓳ ꓤ ꓥ ꓕ ꓑꓳꓸ ꓔꓯ ꓥꓪ ꓦ ꓧꓳꓸ ꓧꓳꓽ ꓖꓶˍ ꓥꓳ꓿ ꓠꓴ ꓪꓽ ꓜꓽ ꓐꓴˍ ꓐꓰ ꓮꓸ ꓟꓲꓽ ꓐꓴ ꓠꓬ ꓟꓷꓽ ꓠꓷꓹ ꓝꓸ ꓥꓳ꓿ ꓠꓴ ꓪꓽ ꓞꓳ ꓟꓴꓽ ꓐꓴˍ ꓟꓲ ꓦ ꓐꓬꓱꓽ ꓟꓴˍ ꓥꓳ꓿ ꓦꓬꓼ ꓠꓬꓲ ꓖꓳ ꓟ ꓗꓪ ꓥꓪ ꓚꓳ ꓑꓸ ꓚꓳ ꓟ ꓮꓽ ꓙꓵ ꓔꓯ ꓥꓪ ꓦ ꓧꓳꓸ ꓧꓳꓽ ꓖꓶˍ ꓥꓳ꓿ ꓕꓱ ꓟ ꓠꓬ ꓒꓲ-ꓕꓱ ꓦꓬꓼ ꓠꓬꓲ ꓗꓪ ꓐꓲ ꓡ ꓪ꓿ ꓡꓳꓹ ꓬꓰ ꓟ ꓦꓬꓼ ꓠꓬꓲ ꓠꓬ ꓒꓲ-ꓕꓱ ꓦꓬꓼ ꓠꓬꓲ ꓥꓳ꓿ ꓒꓲ-ꓕꓱ ꓡꓰ ꓐꓯ ꓠꓬ ꓝꓲ ꓓꓴ ꓕꓳ ꓶ 2 ꓕꓱ 16 18 ꓝꓲꓸ ꓗꓪ ꓛꓲ ꓐꓯ ꓠꓬ ꓕꓱ ꓣꓳ ꓶ ꓡꓰ ꓟꓷꓽ ꓠꓷꓹ ꓝꓸ ꓔ ꓟ ꓡꓳꓹ ꓬꓰ ꓟ ꓦꓬꓼ ꓠꓬꓲ ꓗꓪ ꓠꓬ ꓥꓪ ꓤ ꓠꓱ ꓐꓴ ꓔꓯ ꓠꓬ ꓥꓪ ꓦ ꓧꓳꓸ ꓧꓳꓽ ꓖꓶ ꓢꓲ ꓠꓬꓲ ꓟꓷꓽ ꓠꓷꓹ ꓝꓸ ꓥꓳ ꓐꓯ ꓡꓳ ꓟ ꓪꓽ ꓠꓬꓲˍ ꓟ ꓟꓲꓽ ꓬꓲ ꓫꓵꓹ ꓙꓰ ꓬꓰˍ ꓥꓳ ꓐꓯˍ ꓟ ꓠꓬ ꓖꓳ ꓗꓪ ꓐꓲ ꓡꓳ ꓫꓵꓽ ꓥ ꓐꓰ ꓣꓳ ꓶ ꓡꓲ ꓝꓸ ꓔ ꓟ ꓔꓯ ꓒꓲ-ꓕꓱ ꓡꓰ ꓣꓱꓽ ꓢꓲ ꓕꓱ ꓡꓱ ꓐꓯ ꓔ ꓐꓷ꓿ ꓕꓱ ꓟ ꓠꓬ ꓘꓴ ꓜꓲ ꓞꓳ 50 ꓠꓬꓲ ꓑꓮꓲ ꓗꓪ ꓢꓲꓽ ꓫꓬ ꓟ ꓦ ꓬꓯꓼ ꓡ ꓟ ꓦꓬꓼ ꓠꓬꓲ ꓗꓪ ꓐꓰ ꓬꓰ-ꓢꓴ ꓝꓮꓲ ꓕꓲ ꓧꓪꓸ ꓡ ꓗꓪ ꓛꓲ ꓡꓳꓹ ꓬꓲ ꓟ ꓦꓬꓼ ꓠꓬꓲ ꓥ ꓐꓷ ꓐꓰ ꓢꓷ ꓪ ꓓꓻ ꓥ꓿ ꓕꓱ ꓕꓲ ꓦꓬꓼ ꓠꓬꓲ ꓔꓯ ꓠꓬ ꓟ-ꓘꓳ ꓕꓳ ꓶ 13 ꓕꓱ 32 ꓝꓲ ꓠꓯꓸꓼ ꓗꓪ ꓮꓽ ꓟ ꓡꓰ ꓟꓽ ꓢꓷ꓾ ꓮꓽ ꓐꓽ ꓡꓰ ꓢꓷˍ ꓡꓳ꓿ ꓟꓴꓽ ꓗꓪ ꓝꓲ ꓓꓴ ꓡꓰ ꓟꓽ ꓢꓷ꓾ ꓮ ꓐꓲ ꓟꓽ ꓢꓷ꓾ ꓮꓽ ꓐꓽ ꓡꓰ ꓢꓷˍ ꓡꓳ꓿ ꓬꓰ-ꓢꓴ ꓕꓱ ꓡꓱ ꓟꓸ ꓥ꓿ ꓢꓲ ꓒꓽ ꓬꓰ-ꓢꓴ ꓡꓳꓹ ꓬꓲ ꓟ ꓦꓬꓼ ꓠꓬꓲ ꓗꓪ ꓮ ꓡꓲ ꓗ ꓡ ꓡ꓾ ꓮ ꓡꓲ ꓡ ꓡ꓾ ꓠꓴ ꓝꓮꓲ ꓕꓲ ꓧꓪꓸ ꓡ ꓟ ꓦꓬꓼ ꓠꓬꓲ ꓗꓪ ꓮ ꓡꓲ ꓥ ꓡ ꓐꓯ ꓔꓯ ꓮꓽ ꓐꓽ ꓡꓰ ꓢꓷˍ ꓡꓳ꓿ ꓬꓲ ꓕꓱ ꓡꓱ ꓒꓳꓹ ꓖꓶ ꓡ꓿ ꓠꓬꓲꓸ ꓟꓲ ꓣꓳ ꓘꓴ ꓜꓲ ꓞꓳ ꓦꓬꓼ ꓠꓬꓲ 50 ꓠꓬꓲ ꓑꓮꓲ ꓗꓪ ꓐꓰ ꓢ ꓖꓶ ꓬꓰ-ꓢꓴ ꓡ ꓗꓪ ꓛꓲ ꓟ ꓠꓬ ꓡꓳꓹ ꓬꓲ ꓟ ꓦꓬꓼ ꓠꓬꓲ ꓖꓳ ꓟ ꓥꓳ꓿ ꓳ' ꓟ ꓬꓲ ꓦꓬꓼ ꓠꓬꓲ ꓮ ꓡꓲ ꓟ ꓢꓷꓸ꓾ ꓮꓽ ꓐꓽ ꓡꓰ ꓢꓷꓸ꓿ ꓕꓱ ꓟ ꓠꓬ ꓡꓳꓹ ꓬꓲ ꓟ ꓦꓬꓼ ꓠꓬꓲ ꓐꓯˍ ꓟ ꓬꓲ ꓓꓽ ꓟ ꓕꓲ ꓟ ꓟ ꓠꓬ ꓕꓱ ꓟ ꓔꓯ ꓐꓯ ꓔꓬ ꓥ꓿ 2 ꓒꓲ-ꓕꓱ ꓕꓳ ꓶ 3 ꓕꓱ 9 ꓝꓲꓸ ꓠꓯꓸꓼ ꓗꓪ ꓡꓳꓸ ꓠꓬ ꓕꓯ ꓟꓲ ꓠꓯ ꓞꓳ ꓤ ꓕꓲ ꓣꓳ ꓡꓰ ꓔꓯ ꓡꓰ ꓟꓶꓽ ꓬꓲ ꓝꓲ ꓠꓲꓹ ꓟꓽ ꓫꓵˍ ꓟ ꓑꓶꓸ ꓓꓴ ꓢꓲ ꓒꓽ ꓠꓲꓹ ꓟ ꓫꓵ ꓖꓶˍ ꓥ ꓙꓳ꓿ ꓢꓲ ꓒꓽ ꓡ ꓙ ꓟꓳˍ ꓟ ꓡꓶꓻ ꓡꓰꓳ ꓐꓰ ꓓꓵꓽ ꓙꓽ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓠꓴ ꓪꓽ ꓙꓵ ꓔꓯ ꓓꓵꓽ ꓙ ꓒꓳꓹ ꓬꓲꓼ ꓡ ꓠꓹ ꓟ ꓠꓲꓹ ꓟ ꓫꓵ ꓖꓶ ꓔꓬ꓿ ꓮꓽ ꓟꓬꓽ ꓫꓵ ꓫꓵ ꓩꓴ ꓡ ꓓꓴ ꓬꓰˍ ꓟ ꓣꓳ ꓔꓯ ꓟꓽ ꓐꓯ ꓖꓶ ꓡ꓿ ꓬꓰ-ꓢꓴ ꓠꓲ ꓖꓶ ꓣꓳ ꓔꓯ ꓟꓽ ꓐꓯ ꓖꓶ ꓡ꓿ ꓓꓵꓽ ꓙꓽ ꓓꓵꓽ ꓙꓽ ꓠꓬꓲ ꓥꓳ ꓐꓯ ꓠꓬ ꓮꓸ ꓫꓵ ꓗꓪ ꓥ ꓟꓲ ꓬꓲ ꓜꓲ ꓓꓵꓽ ꓙꓽ ꓠꓬꓲ ꓕꓯ ꓢꓲ ꓒꓽ ꓬꓰ-ꓢꓴ ꓡ ꓡꓳ ꓐꓯˍ ꓟ ꓠꓬ ꓲ ꓟꓬ ꓡꓰ ꓮꓽ ꓡ ꓟꓽ ꓘꓳ ꓡ ꓕꓲ ꓙꓶꓻ ꓟ ꓗꓪ ꓛꓲ ꓡ ꓢꓲ ꓡ ꓠꓽ ꓔꓳꓸ ꓫꓵꓽ ꓬꓲ ꓟꓸ ꓟꓲꓽ ꓕꓲ ꓙꓳˍ ꓥ꓿ ꓤ ꓟꓶ ꓡꓯꓸ ꓞꓲ ꓣꓳ ꓔꓯ ꓥꓳꓽ ꓗꓪ ꓥ ꓟꓲ ꓢꓲ ꓒꓽ ꓡ ꓟꓬ ꓣꓳ ꓬꓲꓼ ꓟꓶ ꓕꓳ ꓬꓲꓼ ꓟꓶ ꓡꓰꓳ꓿ ꓦꓬꓼ ꓕꓱ ꓫꓵꓽ ꓗꓪ ꓟꓯꓸ ꓡꓰ ꓒ ꓘꓴ ꓡ꓿ ꓛꓲ ꓓꓯ ꓬꓰ ꓢꓴ ꓛꓲ ꓓꓯ ꓬꓰ ꓔꓬ ꓔꓲ ꓢꓴ ꓔꓬ ꓔꓲ ꓕꓲ ꓔ ꓥꓳ ꓟꓽ ꓥ꓿ ꓚꓳ ꓑꓸ ꓛꓳꓽ ꓒꓯꓹ ꓐꓴ ꓪꓴ-ꓢ ꓟꓲꓽ ꓬꓰ ꓢꓴ ꓥ ꓟꓲ ꓥꓪ ꓢꓲ ꓒꓽ ꓠꓲꓹ ꓞ ꓟꓽ ꓡ ꓐꓯ ꓢꓲ ꓚꓳ ꓑꓸ ꓛꓳꓽ ꓒꓯꓹ ꓔ ꓔꓲ ꓟꓽ ꓧꓳꓹ ꓟꓽ ꓪꓽ ꓡꓯꓽ ꓘꓳ ꓠꓴ ꓐꓯ ꓥꓪ ꓟꓽ ꓠ ꓠꓹ ꓥꓪ ꓐꓯ ꓠꓴ ꓟꓽ ꓠ ꓠꓹ ꓢꓯꓼ ꓡꓯꓽ ꓘꓳ ꓠꓬꓲ ꓓꓳ ꓡ ꓥꓳ꓿ ꓕꓱ ꓡꓱ ꓫꓵꓽ ꓦꓬꓼ ꓠꓬꓲ ꓕꓱ ꓗꓹ ꓐꓷ꓿ ꓖꓳ ꓟ ꓠꓬ ꓡꓳꓹ ꓟ ꓦꓬꓼ ꓠꓬꓲ ꓬꓲ ꓪꓴꓸ ꓕꓲ ꓟ ꓟ ꓠꓽ ꓡꓰ ꓡꓯꓼ ꓫꓵ ꓛꓲ ꓡ ꓔꓬ ꓟ ꓥ ꓪ꓿ ꓛꓲ ꓖꓶ ꓛꓲ ꓦ ꓖꓴ ꓪ ꓠꓬꓲ ꓔꓳ ꓘꓳ ꓞꓲ ꓖꓶ ꓟꓽ ꓛꓲ ꓡꓳꓼ ꓬꓰ ꓪ ꓐꓯ ꓠꓴ ꓟ ꓠꓬꓲ ꓟ ꓕꓲ ꓟ ꓚꓲ ꓛꓬ ꓜꓶꓻ ꓡꓳꓹ ꓬꓰˍ ꓟ ꓟꓽ ꓓ ꓟ ꓠꓬ ꓠꓬꓲꓸ ꓟꓲ ꓣꓳ ꓐꓱ ꓶ ꓮꓽ ꓘꓶꓸ ꓣꓳ ꓚꓲˍ ꓟ ꓠꓬ ꓚꓲ ꓛꓬ ꓜꓶꓻ ꓡꓳꓹ ꓬꓰˍ ꓟ ꓕꓲ ꓣꓳ ꓚꓲ ꓥ꓿ ꓬꓰ-ꓢꓴ ꓝꓮꓲ ꓕꓲ ꓧꓪꓸ ꓡ ꓟ ꓠꓬ ꓮ ꓕꓽ ꓢꓲ ꓡ ꓡꓰ ꓡ ꓗꓹ ꓐꓯ ꓓꓴ ꓟꓽ ꓙꓳ ꓪ꓿ ꓣꓳ ꓖꓳ ꓓꓱ ꓕꓱ ꓟ ꓣꓰ ꓓꓰ ꓬꓰ ꓕꓯ ꓥ ꓟꓲ ꓙꓽ ꓖꓶ ꓔ ꓠꓬ ꓖꓳ ꓡꓯꓼ ꓥꓳ꓿ ꓠꓬꓲꓸ ꓟꓲ ꓣꓳ ꓜꓶꓻ ꓣꓳ ꓦꓬꓼ ꓠꓬꓲ ꓡꓳꓹ ꓬꓰˍ ꓟ ꓕꓱ ꓟ ꓕꓱ ꓟ ꓠꓬ ꓮꓽ ꓘꓶꓹ ꓣꓳ ꓚꓲˍ ꓟ ꓟꓸ ꓟꓲ ꓡꓳꓹ ꓬꓲ ꓟ ꓦꓬꓼ ꓠꓬꓲ ꓐꓯˍ ꓟ ꓠꓬ ꓠꓴ ꓜꓶꓻ ꓥꓪ ꓜꓶꓻ ꓡꓳꓹ ꓬꓰˍ ꓟ ꓔꓯ ꓐꓯ ꓔꓬ ꓥꓳ꓿ ꓬꓲ ꓚꓬꓹ ꓟ ꓠꓬ ꓬꓲ ꓚꓵ ꓟ ꓠꓬ ꓕꓱ ꓗꓪ ꓥ꓿ ꓮꓽ ꓠꓱ ꓗꓪ ꓟ ꓙꓵꓻ ꓠꓲꓹ ꓙꓳ ꓢꓴ ꓦ ꓡꓱ ꓐꓳ ꓢꓴ ꓟꓳ-ꓫꓲ ꓡꓳꓹ ꓬꓰˍ ꓟ ꓦꓬꓼ ꓠꓬꓲ ꓠꓬ ꓙꓵꓽ ꓗ ꓐꓯ ꓟꓸ ꓕꓳ ꓶ 34 ꓕꓱ 4 ꓝꓲꓸ 7 ꓝꓲꓸ ꓠꓯꓸꓼ ꓗꓪ ꓠꓲꓹ ꓐꓳ ꓪꓽ ꓚꓲ ꓗꓪ ꓡꓳꓹ ꓬꓰꓳ꓿ ꓟꓳ-ꓫꓲ ꓠꓽ ꓠꓲ ꓘꓷ-ꓠ ꓟꓵꓽ ꓔꓯ ꓡꓳꓸ ꓟꓳꓻ ꓗꓷ ꓠꓬ ꓬꓲ ꓖꓳ ꓓꓱꓽ ꓖꓳ ꓗꓪ ꓛꓬꓹ ꓔꓲ ꓢꓲ ꓠꓬꓲ ꓬꓲ ꓦ ꓠꓬ ꓡꓳꓹ ꓬꓰꓳ꓿ ꓪꓴ-ꓢ ꓔꓬ ꓗꓪ ꓙꓰꓳ꓿ ꓙꓵꓽ ꓗ ꓐꓯ ꓟꓸ 34 ꓕꓱ 4 ꓝꓲꓸ 7 ꓝꓲꓸ ꓠꓯꓸꓼ ꓗꓪ ꓬ-ꓗꓴ ꓡꓳꓹ ꓬꓰˍ ꓟ ꓠꓬ ꓘꓹ ꓛꓬ ꓗꓪ ꓬꓲ ꓚꓰꓹ ꓪꓴꓸ ꓕꓳ ꓶ 39 ꓕꓱ 33 ꓝꓲꓸ ꓗꓪ ꓬ-ꓗꓴ ꓠꓬ ꓬꓲ ꓤ ꓐꓴ ꓔꓯ ꓫꓸ ꓪ ꓟꓸ ꓓꓳ ꓡꓰ ꓠꓬ ꓬꓲ ꓔ ꓖꓴ ꓘꓹ ꓛꓬ ꓗꓪ ꓛꓲ ꓒꓯꓹ ꓟ ꓫꓬꓼ ꓡꓳ ꓞꓰꓻ ꓬꓯꓼ ꓢꓲ ꓠꓲ ꓛꓲ ꓒꓯꓹ ꓟ ꓕꓱ ꓡꓱ ꓔꓱꓹ ꓡ ꓠꓬ ꓬꓲ ꓢꓯꓼ ꓟꓬ ꓞꓷꓹ ꓬꓰ ꓙꓳ꓿ ꓬ-ꓗꓴ ꓡꓳꓹ ꓬꓰ ꓖꓴ ꓠꓬ ꓘꓹ ꓛꓬ ꓗꓪ ꓬꓲ ꓔ ꓖꓴ ꓗꓪ ꓡꓳꓹ ꓬꓰ ꓐꓷ꓿ ꓬꓲ-ꓡꓯꓼ ꓕꓲ ꓢ-ꓟꓴ-ꓬꓲ ꓕꓳ ꓶ 4 ꓕꓱ 15 18 ꓝꓲꓸ ꓗꓪ ꓬꓲ-ꓡꓯꓼ ꓠꓬ 98 ꓘꓳꓼ ꓙꓳ ꓡꓰꓳ꓿ ꓬꓲ-ꓡꓯꓼ ꓡꓳꓹ ꓬꓰ ꓖꓴ ꓠꓬ ꓙꓳ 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 ꓡ ꓙꓳ ꓓꓰꓺ ꓙꓳ ꓙꓱ ꓢ ꓡ ꓤ ꓫꓬꓹ ꓔ ꓟ ꓗꓪ ꓥ ꓐꓷ꓿ ꓮ ꓗꓪ ꓠꓬ ꓬꓲ ꓫꓵꓽ ꓪꓴꓻ ꓔꓯ ꓠ ꓠꓹ ꓔꓬ ꓫꓵꓽ ꓥ꓿ ꓩꓲ-ꓡꓲ-ꓫꓲ ꓡ ꓞꓳ ꓐꓰ ꓓꓶꓽ ꓡꓯꓽ ꓘꓳˍ ꓟ ꓮ ꓡꓲ ꓗꓷ ꓡꓰ ꓥ ꓢꓷ ꓐꓯˍ ꓟ ꓠꓬ ꓠꓴ ꓤ ꓖꓶ ꓢꓰꓼ ꓗꓷ ꓪ꓾ ꓘꓶꓽ ꓫꓵꓽ ꓝꓲꓸ ꓖꓶ ꓖꓶ ꓔꓯꓹ ꓬꓰ ꓪ꓾ ꓬꓲ-ꓢꓷ-ꓡꓰ ꓐꓴ ꓫꓳ ꓡꓰ ꓖꓴ ꓪ꓿ ꓮꓽ ꓐꓯ ꓢꓲ ꓠꓲ ꓔꓯ ꓥꓪ ꓢꓲ ꓥ ꓩꓴ ꓡ ꓔꓯ ꓒꓱ ꓬꓲ ꓗꓷ ꓝꓲ ꓟ ꓔꓳ ꓔꓳ ꓢꓲ ꓠꓲ ꓪꓴꓸ ꓗꓪ ꓡꓳꓹ ꓬꓰ ꓪ꓿ ꓬꓲ-ꓡꓯꓼ ꓥ ꓟꓲ ꓕꓱ ꓡꓱ ꓠꓬꓽ ꓖꓴ ꓤ ꓫꓬꓹ ꓟ ꓗꓪ ꓡꓳꓹ ꓬꓰ ꓐꓷ꓿ ꓕꓱ ꓡꓱ ꓗꓹ ꓥ ꓬꓲꓼ ꓤ ꓠꓬꓲ ꓤ ꓐꓴ ꓕꓱ ꓡꓱ ꓡꓳꓹ ꓬꓰˍ ꓟ ꓦꓬꓼ ꓠꓬꓲ ꓠꓬ ꓮꓽ ꓟ ꓦꓬꓼ ꓠꓬꓲ ꓮꓽ ꓟ ꓕꓱ ꓡꓱ ꓢꓷꓸ ꓖꓴ ꓟꓽ ꓓ꓿ ꓖꓳ ꓡꓱ ꓥ ꓟ ꓑꓶꓸ ꓓꓴ ꓮꓽ ꓢꓳ ꓟꓸ ꓟꓲ ꓚ ꓗꓷ ꓟ ꓡꓰ ꓐꓰ ꓢꓯꓼ ꓕꓵꓼ ꓝꓲꓸ ꓙꓳˍ ꓕꓯ ꓢꓯꓼ ꓕꓵꓼ ꓡꓳꓹ ꓬꓰ ꓝꓲꓸ ꓛꓲ ꓡ ꓕꓯ ꓖ ꓟꓽ ꓟꓶ꓿ ꓮ ꓡꓲꓳ ꓐꓯ ꓠꓬ ꓮꓽ ꓟꓲ ꓫꓵꓻ ꓟꓲ ꓠꓬꓲꓽ ꓦꓬꓼ ꓛꓲ ꓮꓽ ꓙꓳˍ ꓢꓲ ꓥ꓿ ꓕꓱ ꓗꓪ ꓗꓪ ꓕꓱ ꓟꓸ ꓟ ꓬꓲ ꓤ ꓠꓱ ꓐꓴ ꓛꓳꓽ ꓒꓯꓹ ꓢꓷꓸ ꓔ ꓢꓴ ꓠꓬꓲꓽ ꓣꓳ ꓫꓵꓻ ꓘꓪ ꓡꓰꓳ ꓙꓳ꓿ ꓢꓷꓸ ꓠꓲꓹ ꓟ ꓡꓰ ꓟꓶꓽ ꓦ ꓪꓰ ꓕꓲ ꓡ ꓡꓰ ꓮꓽ ꓙꓵ ꓢꓳ ꓚꓳꓼ ꓬꓰ ꓢꓳ ꓖꓴ ꓡꓰ ꓢꓲ ꓠꓬꓲ ꓮ ꓟꓶ ꓠꓽ ꓠꓲ ꓟꓲꓽ ꓬꓲꓻ ꓠꓹ ꓟ ꓩꓴ ꓐꓯ ꓓꓵ ꓕꓲ ꓫꓵꓽ ꓟ ꓟꓲꓽ ꓬꓲꓻ ꓠꓹ ꓟ ꓣꓷꓠꓸ ꓓꓰ ꓙꓽ ꓖꓶ ꓢꓲ ꓠꓬꓲ ꓟꓲꓽ ꓬꓲꓻ ꓞꓹ ꓠꓬꓲ ꓟ ꓗꓪ ꓡꓳꓸ ꓘꓶꓸ ꓟ ꓗꓪ ꓠꓬꓲꓽ ꓣꓳ ꓟ ꓕꓲ ꓗꓹ ꓜꓶꓽ ꓢꓲ ꓠꓬꓲ ꓩꓴ ꓚꓪ ꓕꓽ ꓒꓵꓽ ꓙꓵꓽ ꓢꓲ ꓠꓬꓲ ꓪꓴꓸ ꓓꓵ ꓡꓰ ꓧꓶꓽ ꓧꓶꓽ ꓢꓲ ꓠꓬꓲ ꓪꓴꓸ ꓗꓪ ꓡꓳꓹ ꓬꓰ ꓙꓳ꓿ ꓪꓴꓸ ꓢꓲ ꓮꓽ ꓟꓲ ꓫꓵꓻ ꓟꓲ ꓕꓽ ꓛꓴ ꓔꓬ ꓐꓯ ꓓꓴ ꓟ ꓥꓳ꓿ ꓓꓵꓽ ꓙꓽ ꓟꓶ ꓠꓬ ꓓꓵꓽ ꓙꓽ ꓟꓶ ꓓꓴ ꓓꓰꓽ ꓥꓳ꓿ ꓠꓴ ꓟꓲ ꓥꓪ ꓟꓲ ꓕꓱ ꓡꓱ ꓓꓰꓽ ꓥꓳ ꓡꓯ ꓠꓴ ꓣꓳ ꓡꓳꓹ ꓬꓰ ꓟ ꓦꓬꓼ ꓠꓬꓲ ꓠꓬ ꓣꓳ ꓟꓽ ꓢꓷꓸ꓿ ꓞꓳ ꓘꓴꓽ ꓠꓬ ꓮꓸ ꓔꓳꓸ ꓟꓬ ꓢꓲ ꓘꓴꓽ ꓡ ꓟꓽ ꓛꓲ꓿ ꓞꓳ ꓫꓵꓻ ꓠꓬ ꓦꓬꓼ ꓠꓬꓲ ꓠꓬ ꓟꓽ ꓝꓰꓻ ꓡ꓿ ꓕꓱ ꓡꓱ ꓗꓹ ꓟ ꓑꓶꓸ ꓓꓴ ꓬꓲꓼ ꓤ ꓠꓬꓲ ꓤ ꓐꓴ ꓢꓯꓼ ꓙꓳˍ ꓕꓯ ꓠꓬꓲ ꓟꓳꓻ ꓓꓴ ꓙꓳˍ ꓕꓯ ꓬꓰ-ꓢꓴ ꓠꓲꓹ ꓟꓲ ꓬꓳ-ꓦ ꓕꓳ ꓶ 9 ꓕꓱ 4 ꓝꓲꓸ ꓗꓪ ꓟꓽ ꓟꓲ ꓬꓰ ꓕꓯ ꓥꓪ ꓔꓯ ꓝꓲ ꓩꓴ ꓡ ꓢꓴ ꓟꓲꓽ ꓣꓳ ꓬꓰ ꓡꓯ꓿ ꓠꓬꓲꓸ ꓟꓲ ꓙꓲˍ ꓟ ꓟꓲꓽ ꓬꓰˍ ꓟ ꓐꓯˍ ꓟ ꓠꓬ ꓕꓱ ꓗꓪ ꓪꓽ ꓘꓴ ꓠꓬ ꓠꓬꓲ ꓔ ꓔꓬ ꓟ ꓖꓶ ꓪꓴ-ꓢ ꓟꓲꓽ ꓥꓳ ꓡꓯ꓿ ꓠꓴ ꓪꓽ ꓙꓳ ꓕꓱ ꓡꓰ ꓠꓬꓲ ꓔꓬ ꓟ ꓖꓶ ꓪꓴ-ꓢ ꓟꓲꓽ ꓥꓳ꓿ ꓕꓱ ꓗꓪ ꓪꓴ-ꓢ ꓬꓲ ꓐꓳ-ꓡꓲ-ꓪꓰ ꓗꓪ ꓕꓱ ꓗꓪ ꓬꓲ ꓘꓴꓽ ꓗꓪ ꓓꓵꓽ ꓡ ꓢꓲ ꓕꓱ ꓗꓪ ꓙꓲꓽ ꓗꓴꓸ ꓙꓲꓽ ꓙꓳˍ ꓟ ꓟꓬꓽ ꓫꓵꓽ ꓬꓰˍ ꓟꓲ ꓪꓴ-ꓢ ꓟꓲꓽ ꓥꓳ꓿ ꓜꓽ ꓚꓸ ꓔꓬ ꓖꓶ ꓪꓴ-ꓢ ꓟꓲꓽ ꓥꓳ꓿ ꓢꓲ ꓪꓰ ꓕꓲ ꓪꓰ ꓤ ꓕꓱ ꓗꓪ ꓢꓲ ꓪꓰ ꓕꓲ ꓟ ꓗꓪ ꓕꓱ ꓒꓴ ꓕꓲ ꓒꓯꓼ ꓤ ꓔ ꓔꓬ ꓖꓶ ꓕꓱ ꓟ ꓪꓴ-ꓢ ꓪꓽ ꓘꓴ ꓠꓬꓲ ꓗꓪ ꓣꓱꓽˍ ꓟ ꓟꓲꓽ ꓥ ꓕ ꓑꓳꓸ ꓪꓴ-ꓢ ꓟꓲꓽ ꓕꓲ ꓥꓳ꓿ ꓫꓱꓸ ꓖꓶ ꓟꓴꓽ ꓖꓪꓽ ꓖꓪˍ ꓟ ꓖꓶ ꓪꓴ-ꓢ ꓟꓲꓽ ꓥꓳ꓿ ꓥ ꓠꓽ ꓕꓱ ꓡꓱ ꓓꓵꓽ ꓙꓽ ꓥ ꓠꓴ ꓪꓽ ꓤ ꓡꓯꓸ ꓐꓴ ꓢꓴ ꓠꓯꓹ ꓐꓶꓽ ꓢ ꓢꓴ ꓬꓲ ꓜꓳꓽ ꓐꓰ ꓕꓱ ꓡꓱ ꓖꓪ ꓡ ꓕꓯ ꓮꓽ ꓚꓲꓸ ꓐꓰ ꓓꓵꓽ ꓙꓽ ꓠꓬꓲ ꓕꓱ ꓡꓱ ꓧꓳꓹ ꓡꓯꓽ ꓘꓳ ꓢꓲ ꓕꓲ ꓠꓲꓹ ꓕꓲ ꓪꓺꓼ ꓗꓹ ꓛꓲ ꓛꓲ ꓕꓱ ꓡꓱ ꓫꓱꓸ ꓖꓶˍ ꓟ ꓠꓽ ꓕꓱ ꓟ ꓓꓯꓽ ꓢ ꓒꓵꓹ ꓫꓬꓼ ꓧꓪ ꓟꓳ ꓥ ꓓ꓿ ꓕꓲ ꓗꓪ ꓟꓸ ꓒ ꓒꓴ ꓬꓲ ꓟꓽ ꓟ ꓡꓰ ꓗ ꓡ ꓕꓽ ꓖꓶ ꓠꓬꓲ ꓠꓹ ꓗꓹ ꓓꓴ ꓥ ꓡ ꓕꓱ ꓡꓱ ꓓꓵꓽ ꓙꓽ ꓥ ꓬꓲ ꓕꓱ ꓡꓯꓸ ꓔ ꓢꓲ ꓕꓱ ꓡꓱ ꓐꓬꓹ ꓕꓲ ꓕꓳ ꓟ ꓗꓪ ꓢꓯꓼ ꓤ ꓖꓶ ꓖꓪ ꓕꓽ ꓬꓲ ꓢꓯꓼ ꓟ ꓖꓶ ꓙꓲ ꓙꓲ ꓡꓴꓽ ꓦ ꓢꓲ ꓫꓸ ꓠꓯꓼ ꓪ ꓠꓬꓲ ꓜꓶꓻ ꓙꓳ ꓟꓯꓻ ꓙꓳ ꓢꓲ ꓡꓯꓼ ꓒꓲ ꓟ ꓟ ꓡꓰ ꓗ ꓡ ꓕꓽ ꓕꓲ ꓕꓳ ꓬꓲ ꓙꓱꓽ ꓤ ꓔꓯ ꓛꓳꓽ ꓢꓲ ꓠꓲ ꓠ ꓠꓹ ꓗꓹ ꓕꓽ ꓮ ꓡꓲ ꓗ ꓡ ꓥ ꓢꓶ ꓐꓯ ꓓꓴ ꓥ ꓕꓲ ꓓꓵꓽ ꓙꓽ ꓠꓬ ꓥ ꓟꓸ ꓟꓲ ꓮꓽ ꓘꓶꓽ ꓚ ꓔꓬ ꓮꓽ ꓘꓶꓽ ꓚ ꓔꓬ ꓕꓯ ꓙꓬꓽ ꓟꓬꓱ ꓔ ꓔꓯ ꓖꓶ ꓐꓯ ꓦ ꓐꓯ ꓖꓴ ꓢꓲ ꓠꓲ ꓥ ꓟꓸ ꓟꓲ ꓚ ꓓꓴ ꓥ ꓔꓯ ꓖꓶ ꓡꓯꓼ ꓐꓯ ꓢꓲ ꓠꓲ ꓥꓪ ꓖꓶ 150 ꓚꓲꓹ 200 ꓚꓱꓹ ꓛꓲ ꓕꓱ ꓡꓰ ꓣꓴ ꓦ ꓔ꓿ ꓮ ꓡꓲ ꓐꓯ ꓠꓬ ꓫꓸ ꓠꓯꓼ ꓪ ꓠꓬꓲ ꓪꓴ-ꓢ ꓡꓰ ꓜꓶꓻ ꓙꓳ ꓟꓯꓻ ꓙꓳ ꓢꓲ ꓠꓲ ꓟꓽ ꓫꓵ ꓟꓽ ꓠ ꓝꓲˍ ꓐꓯ ꓪꓴꓸ ꓕꓽ ꓕꓲ ꓧꓪꓹ ꓠ ꓠꓹ ꓗꓹ ꓐꓯ ꓮ ꓡꓲ ꓗ ꓡ ꓥ ꓢꓲ ꓙꓳ ꓟꓶ ꓢꓲ ꓠꓲ ꓪꓴꓸ ꓡꓰ ꓖꓶ ꓓꓵꓽ ꓙꓳ ꓬꓰ ꓠꓯ ꓪꓴꓸ ꓡꓰ ꓥꓳ ꓦꓬꓼ ꓠꓬꓲ ꓠꓬ ꓠꓲ ꓗꓳꓸ ꓙꓰ ꓔꓬ ꓥ꓾ ꓗꓳꓸ ꓙꓰ ꓔꓬ ꓟ ꓑꓶꓸ ꓓꓴ ꓡꓳꓹ ꓬꓰ ꓟ ꓦꓬꓼ ꓠꓬꓲ ꓠꓽ ꓠꓴ ꓔꓯ ꓖꓶ ꓛꓲ ꓡ ꓔꓬ꓾ ꓥꓪ ꓔꓯ ꓖꓶ ꓛꓲ ꓡ ꓔꓬ꓿ ꓥꓪ ꓠꓴ ꓕꓯ ꓟꓵꓽ ꓗꓪ ꓬꓲ ꓪꓴꓸ ꓡ ꓕꓽ ꓥ ꓠꓽ 33 ꓘꓳꓼ ꓔꓲ ꓙꓳˍ ꓢꓲꓽ ꓥ꓿ ꓮ ꓟꓶ ꓠꓽ 58 ꓘꓳꓼ꓾ 59 ꓘꓳꓼ꓾ 9 ꓘꓳꓼ ꓟ ꓔꓯ ꓩꓴ ꓧꓪ ꓥꓳ ꓕꓱ ꓡꓱ ꓔꓺꓳ꓿ ꓮ ꓕꓽ ꓢꓯꓼ ꓪꓽ ꓐꓯ ꓖꓶ ꓟꓽ ꓫꓱꓸ ꓡꓯꓽ ꓘꓳ꓾ ꓓꓵꓽ ꓙꓽ ꓚꓱꓹ ꓟꓬ ꓢꓶꓽ ꓟꓳꓻ ꓚꓱꓹ ꓖꓶ ꓟꓽ ꓫꓱꓸ ꓡꓯꓽ ꓘꓳ꓾ ꓛꓱꓽ ꓔꓯ ꓡꓰ ꓠꓬꓲ ꓐ ꓗꓪ ꓡꓰ ꓛꓳꓽ ꓠꓲꓹ ꓟꓽ ꓫꓵ꓿ ꓮꓸ ꓫꓵ ꓪꓴꓸ ꓠꓬ ꓟꓽ ꓐꓲˍ ꓟ ꓕꓯꓽ ꓢꓲ ꓟꓽ ꓐꓲ ꓖꓳ ꓕꓽ ꓛꓳꓽ ꓖꓶ ꓫꓸ ꓔꓳ ꓫꓸ ꓒꓯꓼ ꓣꓳ ꓓꓻ ꓣꓳ ꓖꓶ ꓠꓲꓹ ꓟ ꓣꓳ ꓠꓲ ꓐꓯ ꓠꓴ ꓪ ꓕꓱ ꓡꓱ ꓓꓵꓽ ꓙꓽ ꓗꓹ ꓖꓶ ꓡ꓿ ꓪꓴꓸ ꓡꓰ ꓔꓳꓸ ꓫꓬꓼ ꓐꓷ꓿ ꓕꓲ ꓟ ꓠꓬ ꓠꓴ ꓔꓯ ꓡꓰ ꓬꓯꓼ ꓡ꓾ ꓥꓪ ꓔꓯ ꓡꓰ ꓬꓯꓼ ꓡ꓿ ꓐꓲꓽˍ ꓟ ꓠꓽ ꓟꓽ ꓚꓵꓸ ꓡ ꓙꓳ꓾ ꓟꓳꓽˍ ꓟ ꓠꓽ ꓚꓵꓸ ꓡ ꓙꓳ ꓐꓯ ꓕꓯ ꓡꓳꓹ ꓟ ꓦꓬꓼ ꓠꓬꓲ ꓗꓪ ꓕꓱ ꓡꓱ ꓫꓵꓽ ꓔꓯ ꓐꓯ ꓔꓬ ꓥ꓿ ꓣꓳ ꓔꓯ ꓕꓲ ꓑꓹ ꓠꓽ ꓠꓲ ꓢꓯꓼ ꓟ ꓟ ꓞꓷꓹ ꓓꓴ ꓬꓰ ꓪ ꓐꓯ ꓕꓯ ꓮꓽ ꓟꓲ ꓟ ꓮꓽ ꓟꓲ ꓫꓵꓻ ꓟꓲ ꓠꓬꓲ ꓗꓪ ꓧꓶꓽ ꓟꓵꓽ ꓗꓪ ꓟꓸ ꓒ ꓢ ꓘꓰ ꓣꓳ ꓬꓲ ꓮꓽ ꓪꓵ ꓟ ꓖꓶ ꓢꓯꓼ ꓟ ꓞꓷꓹ ꓓꓴ ꓬꓰ ꓢꓲ ꓠꓲ ꓟꓸ ꓒꓳꓹ ꓥꓪ ꓠꓴꓽ ꓠꓽ ꓞꓳ ꓫꓵꓻ ꓢꓯꓼ ꓟ ꓞꓷꓹ ꓠꓹ ꓟ ꓕꓱ ꓡꓱ ꓡꓳꓸ ꓠꓬ ꓥ꓿ ꓪꓴꓸ ꓡꓰ ꓖꓶ ꓫꓵꓻ ꓠꓽ ꓟꓽ ꓫꓵꓻ ꓢꓲ ꓮꓽ ꓘꓶꓹ ꓕꓱ ꓡꓱ ꓫꓵꓻ ꓘꓶꓽ ꓗꓪ ꓛꓲ ꓪ ꓐꓯ ꓢꓲ ꓠꓲ ꓬꓲ ꓪꓽ ꓙꓲ ꓢꓴ ꓖꓶ ꓞꓳ ꓟꓳꓽ ꓔꓯ ꓡꓳꓸ ꓠꓬ ꓐꓷ꓿ ꓕꓱ ꓡꓱ ꓡꓳꓸ ꓠ ꓗ ꓡꓰ ꓕꓲ ꓠꓬꓲ ꓟ ꓗꓪ ꓢꓯꓼ ꓟ ꓞꓷꓹ ꓡ ꓟ ꓞꓷꓹ ꓡ ꓡꓳꓸ ꓠ ꓗ ꓡꓰ ꓕꓲ ꓠꓬꓲ ꓟ ꓗꓪ ꓠꓴ ꓔꓯ ꓡꓰ ꓥꓪ ꓔꓯ ꓡꓰ ꓕꓲ ꓗ ꓡ ꓕꓽ ꓠꓲꓹ ꓘꓪ ꓫꓵ ꓓꓴ ꓙꓳˍ ꓡ꓿ ꓮ ꓢꓳ ꓮ ꓘꓰ ꓠꓲ ꓐꓯ ꓖꓴ ꓟ ꓥ ꓟꓴꓽ ꓗꓪ ꓝꓲ ꓓꓴ ꓟ ꓕꓱ ꓡꓱ ꓝꓮꓲ ꓡ ꓢꓲ ꓠꓲ ꓘꓳ ꓙꓱ ꓕ ꓗꓳ ꓡ ꓢꓲ ꓓꓯ ꓡꓰ ꓐꓯ ꓡ ꓕꓲ ꓕꓳ ꓟ ꓠꓴ ꓔꓯ ꓡꓰ ꓮ ꓡꓲ ꓗ ꓡ ꓠꓹ ꓣꓳ ꓓꓵꓽ ꓙ ꓠꓬꓲ ꓪꓴꓸ ꓕꓽ ꓠꓽ ꓓꓯ ꓙꓵꓻ ꓛꓲ ꓡ ꓕꓽ ꓓꓯ ꓪ ꓥꓳ ꓡꓯ ꓗꓪ ꓪꓴꓸ ꓠꓲ ꓥ ꓟꓲ ꓟꓲ ꓠꓯ ꓗꓪ ꓦꓬꓼ ꓙꓳ ꓠꓬꓲ ꓙꓳ ꓕꓯ ꓡꓳꓹ ꓬꓲ ꓟ ꓦꓬꓼ ꓠꓬꓲ ꓟꓽ ꓛꓵ ꓕꓯ ꓮ ꓢꓳ ꓬꓲ ꓪꓴꓸ ꓕꓽ ꓚ ꓗꓷ ꓟ ꓡꓰ ꓐꓰ ꓟꓸ ꓒ ꓠꓲ ꓐꓯ ꓟ ꓡꓰ ꓐꓰ ꓮꓸ ꓫꓵ ꓗꓪ ꓖꓶ ꓦ ꓦ ꓐꓰ ꓦꓬꓼ ꓠꓬꓲ ꓟ ꓗꓴꓸ ꓬꓲ ꓝꓲ ꓬꓲ ꓒꓵꓽ ꓒꓵꓽ ꓟ ꓔꓯ ꓬꓲ ꓒꓵꓽ ꓟꓽ ꓒꓵꓽ ꓪ ꓡꓰ ꓐꓰ ꓕꓱ ꓡꓯ ꓗꓴꓸ ꓬꓲ ꓕꓯ ꓪꓴꓸ ꓕꓲ ꓠꓬ ꓛꓲ ꓡ ꓕꓽ ꓙ ꓖꓴ ꓥ ꓟꓲ ꓖ ꓟꓽ ꓟꓶ ꓡ꓿ ꓮ ꓣꓱ ꓥ ꓖꓶ ꓮ ꓡꓲ ꓟꓽ ꓬꓰ ꓪ ꓐꓯ ꓟ ꓬꓲ ꓖꓳ ꓡꓱ ꓥꓪ ꓙꓰ ꓠ ꓗꓹ ꓡ꓿ ꓥ ꓠꓬ ꓢꓲ ꓒꓽ ꓬꓰ-ꓢꓴ ꓥꓪ ꓙ ꓖꓴ ꓐꓯˍ ꓟ ꓠꓬ ꓠꓴ ꓟꓲꓽ ꓟꓵꓽ ꓗꓪ ꓟꓳ-ꓫꓲ ꓠꓲ ꓥꓪ ꓟꓳ-ꓫꓲ ꓠꓲ ꓧꓳꓹ ꓧꓳꓹ ꓫꓬ ꓙꓳ꓿ ꓮꓳ ꓟ ꓠꓽ ꓠꓲ ꓟꓽ ꓢꓲ ꓓꓽ ꓟ ꓧꓪꓽ ꓗꓹ ꓬꓲ ꓢꓲ ꓠꓲ ꓗꓪ ꓮꓸ ꓒꓬꓽ ꓙꓳ ꓫꓳ ꓙꓵꓽ ꓗꓹ ꓬꓲ ꓢꓲ ꓙꓳ ꓫꓵꓽ ꓓꓴ ꓬꓰ ꓢꓲ ꓫꓵꓽ ꓘꓶꓽ ꓟ ꓗꓪ ꓬꓲ ꓠꓲ ꓓꓵꓽ ꓠꓲꓹ ꓘꓪ ꓟꓽ ꓫꓵ ꓠꓲ ꓬꓲ ꓖꓳ ꓡꓱ ꓥꓪ ꓙꓰ ꓠ ꓗꓹ ꓡ ꓚꓬꓴ ꓢꓲ ꓒꓽ ꓔꓯ ꓙꓵꓻ ꓠꓹ ꓟ ꓥꓪ ꓛꓳꓽ ꓒꓯꓹ ꓟ ꓟꓽ ꓙꓳ꓿ ꓮ ꓣꓳ ꓝꓮꓲ ꓕꓲ ꓧꓪꓹ ꓫꓬꓹ ꓡꓲ ꓐ ꓡ ꓢ ꓐꓯ ꓡꓰ ꓢꓯꓼ ꓟꓬ ꓞꓷꓹ ꓓꓴ ꓟ ꓞꓷꓹ ꓟꓽ ꓓ ꓓ ꓮ ꓟꓶ ꓕꓲ ꓧꓪꓹ ꓓꓰ ꓠꓲ ꓖꓳ ꓡꓱ ꓜꓶꓻ ꓟ ꓕꓲ ꓑ ꓑ ꓥ ꓚꓬ ꓐꓯ ꓡꓰ ꓕꓲ ꓜꓶꓻ ꓡꓱ ꓥꓪ ꓬꓲ ꓔꓯ ꓙꓰ ꓢꓲ ꓠꓲ ꓬꓲ ꓗꓸ ꓠꓯꓸ ꓕꓲ ꓛꓳ ꓬꓰ ꓪꓳ ꓐꓯ ꓢꓯꓼ ꓐꓯ ꓡꓳ꓿ ꓙ ꓖꓴ ꓟꓬ ꓐꓲ ꓓꓳ ꓢꓲ ꓖꓪ ꓔꓬ ꓟ ꓟꓴꓽ ꓖꓪ ꓕꓲ ꓟ ꓥ ꓙꓳ꓿ ꓬꓲ ꓤ ꓬꓲ ꓤ ꓐꓴ ꓕꓱ ꓡꓱ ꓗꓷ ꓡ ꓟ ꓦꓬꓼ ꓠꓬꓲ ꓠꓯꓸꓼ ꓗꓪ ꓠꓬ ꓙ ꓖꓴ ꓟꓬ ꓔꓳ ꓙ ꓖꓴ ꓥꓳ꓾ ꓫꓱꓸ ꓤ ꓠꓲꓹ ꓟ ꓠꓹ ꓟꓬ ꓔꓳ ꓠ ꓔꓬ ꓥꓳ꓿ ꓪꓰ ꓠꓬꓲ ꓣꓳ ꓡꓳꓹ ꓟ ꓦꓬꓼ ꓠꓬꓲ ꓠꓬꓲ ꓟ ꓕꓲ ꓟ ꓠꓬ ꓚꓲ ꓛꓬ ꓜꓶꓻ ꓥ ꓐꓷˍ ꓟꓸ ꓟꓲ ꓚ ꓑ ꓦꓰꓼ ꓕꓱ ꓦꓰꓼ ꓝꓲꓸ ꓗꓪ ꓠꓬ ꓫꓵꓻ ꓟ ꓟꓯꓼ ꓘꓶꓽ ꓔꓯ ꓓꓶꓽ ꓧꓪꓸ ꓐ ꓡ ꓢ ꓮꓽ ꓟ ꓡꓰ ꓟꓽ ꓙꓳ꓿ ꓮ ꓡꓲ ꓕꓲ ꓣꓳ ꓥ ꓟꓲ ꓖꓳ ꓪ ꓫꓴ ꓡꓰ ꓟ ꓓꓰꓽ ꓥ ꓪ ꓙꓳ꓿ ꓢ ꓟ ꓕꓲ ꓟ꓾ ꓢ ꓟ ꓕꓲ ꓟ ꓠꓬ ꓬꓳ-ꓦ ꓕꓳ ꓶ 5 ꓕꓱ 29 ꓝꓲꓸ ꓠꓯꓸꓼ ꓗꓪ ꓕꓱ ꓟ ꓠꓽ ꓠꓲ ꓡꓳꓹ ꓬꓰˍ ꓟ ꓢ ꓟ ꓕꓲ ꓟ ꓠꓬ ꓪꓴ-ꓢ ꓐꓯ ꓟꓴ ꓕꓲ ꓟꓲꓽ ꓙꓬ ꓗꓪ ꓦꓰꓼ ꓞꓹ ꓠ ꓗꓹ ꓟ ꓫꓵꓻ ꓢꓴ ꓪꓴꓽ ꓪꓴꓽ ꓣꓳ ꓣꓳ ꓟꓴ ꓖꓶ ꓓꓴ ꓕꓳ ꓶ 20 ꓕꓱ 14꓾ 11 14 ꓝꓲꓸ ꓗꓪ ꓫꓵꓻ ꓢꓴ ꓪꓴꓽ ꓪꓴꓽ ꓣꓳ ꓣꓳ ꓢꓯꓸ ꓡ ꓢꓲ ꓠꓬꓲ ꓙꓵꓻ ꓢꓴ ꓐꓯ ꓟꓴ ꓕꓲ ꓟꓲꓽ ꓙꓬ ꓗꓪ ꓦꓰꓼ ꓞꓹ ꓢꓲ ꓠꓲ ꓐꓯ ꓟꓴ ꓘꓶꓽ ꓢꓲ ꓛꓬꓼ ꓟꓵˍ ꓔꓳꓸ ꓗꓪ ꓛꓴ ꓩꓴ ꓡ ꓟ ꓦꓬꓼ ꓠꓬꓲ ꓗꓪ ꓐꓯ ꓔꓬ ꓟ ꓪꓴꓸ ꓟ ꓡꓳꓹ ꓬꓲ ꓟ ꓦꓬꓼ ꓠꓬꓲ ꓥꓳ꓿ ꓡꓳꓹ ꓬꓲ ꓟ ꓦꓬꓼ ꓠꓬꓲ ꓐꓯˍ ꓟ ꓠꓬ ꓕꓲ ꓞꓲꓼ ꓕꓲ ꓑ ꓛꓬꓼ ꓟꓵꓽ ꓗꓪ ꓐꓱ ꓩꓴ ꓡ꓾ ꓕꓲ ꓞꓲꓼ ꓕꓲ ꓑ ꓟꓴꓽ ꓗꓪ ꓫꓵꓽ ꓟꓲ ꓠꓯ ꓫꓵꓽ ꓗꓪ ꓐꓱ ꓩꓴ ꓡ ꓟ ꓦꓬꓼ ꓠꓬꓲ ꓪꓴꓸ ꓟ ꓥ ꓔꓯˍ ꓟꓲ ꓡꓳꓹ ꓬꓲ ꓟ ꓦꓬꓼ ꓠꓬꓲ ꓕꓱ ꓡꓱ ꓐꓯ ꓔꓬ꓿ ꓖꓳ ꓡꓱ ꓠꓬꓲ ꓞꓳ ꓤ ꓔꓯ ꓠꓬ ꓬꓳ-ꓦ ꓕꓳ ꓥꓪ ꓕꓱ 29 ꓝꓲꓸ ꓗꓪ ꓠꓬ ꓙꓲˍ ꓟ ꓬꓰ-ꓢꓴ ꓠꓬ ꓢꓯꓼ ꓟꓬ ꓟꓶˍ ꓠꓹ ꓟ ꓢꓯꓸ ꓡ ꓥꓳ꓾ ꓥꓶˍ ꓟ ꓬꓰ-ꓢꓴ ꓠꓬ ꓐꓯ ꓟꓴ ꓘꓶꓽ ꓟꓶ ꓠꓹ ꓟ ꓢꓯꓸ ꓢꓯꓸ ꓡ ꓥꓳ ꓐꓰ ꓣꓳ ꓔꓯ ꓕꓱ ꓡꓱ ꓐꓯ ꓖꓶ ꓡ ꓠꓬꓲ ꓣꓳ ꓡꓰ ꓕꓲ ꓣꓳ ꓥ ꓟꓲ ꓧꓪꓸ ꓛꓲ ꓢꓲ ꓠꓬꓲ ꓠꓴ ꓠꓬꓲ ꓟꓲ ꓮꓽ ꓘꓶꓸ ꓣꓳ ꓚꓲˍ ꓟ ꓠꓬ ꓬꓲ ꓕꓱ ꓫꓵꓻ ꓗꓪ ꓚꓲ ꓛꓬ ꓜꓶꓻ ꓡꓳꓹ ꓬꓰˍ ꓟ ꓕꓱ ꓟ ꓕꓲ ꓣꓳ ꓚꓲ ꓥ꓿ ꓕꓱ ꓕꓲ ꓟ ꓟ ꓗꓪ ꓫꓱꓽ ꓜꓳꓽ ꓡꓰ ꓠꓬ ꓠꓱꓸ ꓐꓯꓼ ꓗꓪ ꓠꓬ ꓮꓽ ꓘꓶꓸ ꓙꓽ ꓫꓸ ꓟꓽ ꓛꓵ꓿ ꓠꓱꓸ ꓐꓯꓼ ꓟ ꓔꓯ ꓠꓬ ꓖꓳ ꓠꓬ ꓟꓽ ꓣꓳ ꓚꓲˍ ꓪ ꓡꓰ ꓔꓲ ꓔ ꓥ꓿ ꓣꓳ ꓠꓽ ꓣꓳ ꓚꓲˍ ꓖꓶ ꓠꓲ ꓬꓲ ꓪꓴꓸ ꓧꓪꓽ ꓖꓳ ꓓꓱ ꓜꓶꓻ ꓟ ꓠꓲ ꓫꓬꓹ ꓧꓹ ꓡꓰ ꓕꓯ ꓗꓴ ꓖꓳ ꓢ ꓗꓯꓸ ꓢ ꓟ ꓠꓬ ꓢ ꓢ ꓡꓰ ꓒꓬꓱꓼ ꓡ ꓪꓴꓸ ꓫꓵꓽ ꓥ ꓪ꓿ 2 ꓒꓲ-ꓕꓴ ꓕꓳ ꓶ 3 ꓕꓱ 10 ꓝꓲꓸ 11 ꓝꓲꓸ ꓗꓪ ꓬꓲ ꓑꓲꓹ ꓙꓳˍ ꓟ ꓥ ꓕ ꓑꓳꓸ ꓠꓬ ꓥꓶˍ ꓟ ꓮꓸ ꓔꓳꓸ ꓗꓪ ꓙꓲ ꓡꓰˍ ꓥꓳ꓿ ꓟꓵꓽ ꓪꓴꓽ ꓗꓪ ꓗꓴ ꓤ ꓮꓽ ꓙꓵ ꓐꓬ ꓖꓴ ꓡꓰˍ ꓥꓳ꓿ ꓳꓸ ꓟ ꓠꓬ ꓕꓲ ꓟꓲ ꓛꓬ ꓡꓳꓹ ꓬꓰˍ ꓟ ꓦꓬꓼ ꓠꓬꓲ ꓳꓸ ꓟ ꓔꓯ ꓟꓲ ꓐꓯ ꓬꓰˍ ꓢꓲ ꓥ꓿ ꓖꓳ ꓡꓱ ꓥ ꓟ ꓑꓶꓸ ꓓꓴ ꓡꓳꓹ ꓬꓰˍ ꓟ ꓦꓬꓼ ꓠꓬꓲ ꓕꓱ ꓡꓱ ꓢ ꓩꓴꓸ ꓛꓲ ꓙꓳˍ ꓟ ꓑꓶꓸ ꓓꓴ ꓬꓲꓼ ꓤ ꓠꓬꓲ ꓤ ꓐꓴ ꓣꓳ ꓡꓰ ꓕꓲ ꓣꓳ ꓥ ꓟꓲ ꓣꓳ ꓚꓵ ꓢꓲ ꓠꓬꓲ ꓧꓪꓸ ꓛꓲ ꓢꓲ ꓠꓬꓲ ꓙꓽ ꓗꓴꓸ ꓠꓲꓹ ꓙꓳ ꓢꓴ ꓙꓽ ꓜꓲꓼ ꓐ ꓡ ꓢꓴ ꓬꓲ ꓜꓲꓼ ꓐꓰ ꓙꓽ ꓜꓲꓼ ꓢꓲ ꓠꓲ ꓮꓸ ꓫꓵ ꓗꓪ ꓥ ꓟꓲ ꓕꓲ ꓞꓲꓼ ꓕꓲ ꓑ ꓟ ꓐꓱ ꓣꓳ ꓚꓲˍ ꓟ ꓔꓲ ꓠꓬꓽ ꓠ ꓒꓵꓽ ꓥ꓿ ꓟꓲ ꓠꓯ ꓗꓹ ꓛꓲ ꓓꓴ ꓕꓲ ꓑꓹ ꓜꓽ ꓟ ꓠꓽ ꓠꓲ ꓳꓸ ꓟ ꓓꓯꓽ ꓢ ꓣꓳ ꓚꓲˍ ꓟ ꓠꓬ ꓪꓴ-ꓢ ꓠꓯꓸꓼ ꓗꓪ ꓟ ꓔꓲ ꓒꓵꓽ ꓥ ꓐꓰ ꓚꓬꓹ ꓢꓲ ꓠꓲ ꓣꓳ ꓧꓪꓸ ꓛꓲ ꓡꓯ ꓐꓯ ꓢꓲ ꓠꓲ ꓢꓯꓼ ꓖꓶ ꓡꓯꓽ ꓧꓪ ꓟ ꓕꓲ ꓗꓪ ꓛꓲ